RVA ꓡꓲ-ꓢꓴ ꓢꓯꓼ ꓔꓯ ꓠ ꓡꓳꓸ ꓢꓯꓼ ꓖꓶ ꓔꓬ ꓢꓴ ꓕꓲ ꓟꓵ ꓕꓲ ꓟꓴꓽ ꓗꓪ ꓔꓬ ꓟ ꓮꓽ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪ ꓧꓪ ꓠꓬꓲ ꓝꓮꓲ ꓕꓲ ꓧꓪ ꓘꓴ ꓢꓳ ꓚ ꓟꓲꓽ ꓗꓪ ꓐꓰ ꓗꓳ-ꓢꓯꓸ-ꓔꓲ-ꓠꓳ-ꓐꓯ ꓐꓬ ꓡꓰˍ ꓟ ꓚꓱꓹ ꓥ ꓡꓳ꓿ ꓗꓳ-ꓢꓯꓸ-ꓔꓲ-ꓠꓳ-ꓐꓯ ꓡꓳ ꓒꓱ ꓠꓬ ꓮ ꓟꓶ ꓟ ꓙꓵꓹ ꓗꓪ ꓔꓳ-ꓣꓷ-ꓗꓲ ꓗꓴꓷꓼ ꓟꓲ ꓥ ꓡꓳ꓿ ꓦ ꓡꓱ ꓢꓴ ꓡꓳ ꓒꓱ ꓥ ꓟ ꓗꓳ-ꓢꓯꓸ-ꓔꓲ-ꓠꓳ-ꓐꓯ ꓡꓳ ꓒꓱ ꓔꓯ ꓪꓸ ꓔꓲ ꓮ-ꓡꓯ-ꓢꓲ-ꓮꓠ-ꓙꓰ-ꓡꓳ ꓠꓬ ꓪꓸ ꓔꓲ ꓣꓱꓽˍ ꓟ ꓥ ꓡꓳ꓿ ꓐ-ꓢ-ꓔꓯ ꓪꓸ ꓔꓲ ꓤ ꓥ ꓟ ꓮ-ꓡꓯ-ꓢꓲ-ꓮꓠ-ꓙꓰ-ꓡꓳ ꓠꓬ ꓪꓸ ꓔꓲ ꓮꓲ-ꓤꓯ ꓠꓬꓲ ꓪꓸ ꓔꓲ ꓙꓵꓽ ꓪ ꓔꓯ ꓦꓴ ꓔꓯ ꓙꓰˍ ꓟ ꓟꓲ ꓥ ꓡꓳ꓿ ꓖꓳ ꓡꓱ ꓥ ꓟ ꓪꓴꓸ ꓠꓬꓲ ꓪꓸ ꓔꓲ ꓮꓲ-ꓤꓯ ꓠꓬꓲ ꓠꓬ ꓘꓴ-ꓢꓲ ꓟꓯꓼ ꓜꓴ ꓔꓯ ꓟꓯꓼ ꓓꓶꓽ ꓙ ꓠꓹ ꓟ ꓐꓱ ꓶ ꓓꓰꓽ ꓗꓷ ꓟ ꓟꓲ ꓥ ꓡꓳ꓿ ꓕꓱ ꓡꓱ ꓐꓰ ꓗꓳ-ꓢꓯꓸ-ꓔꓲ-ꓠꓳ-ꓐꓯ ꓡꓳ ꓒꓱ ꓗꓪ ꓠꓬ ꓗꓴꓷꓼ ꓘꓴꓽ ꓗꓪ ꓫꓵꓽ ꓪꓴ ꓮꓽ ꓟꓬꓹ ꓫꓵꓽ ꓔꓳꓹ ꓜꓳꓽ ꓗꓷ ꓟ ꓟꓲ ꓥ ꓡꓳ꓿ ꓘꓴ-ꓢꓲ ꓟꓯꓼ ꓜꓴ ꓐꓴ ꓠꓬ ꓬꓲ ꓪꓽ ꓔꓶ ꓙꓱꓽ ꓥ ꓟ ꓙꓱ-ꓣꓴ-ꓢ-ꓡꓱ ꓡꓳ ꓒꓱ ꓔꓯ ꓟꓯꓼ ꓓꓶꓽ ꓠꓹ ꓟ ꓟꓯꓼ ꓢꓰꓽ ꓠꓹ ꓟ ꓐꓱ ꓶ ꓡꓻˍ ꓟ ꓔꓶ ꓙꓱꓽ ꓔꓯ ꓬꓲ ꓪꓽ ꓠꓬ ꓦ ꓡꓲ ꓧꓶꓸ ꓡꓰ ꓢꓲ ꓠꓬꓲ ꓬꓲ ꓪꓽ ꓠꓬ ꓟꓽ ꓔꓱꓹ ꓟꓽ ꓜꓳꓽˍ ꓟ ꓔꓯ ꓬꓲꓻ ꓚ ꓗꓷ ꓟ ꓟꓲ ꓥ ꓡꓳ꓿ ꓕꓱ ꓡꓱ ꓘꓴ-ꓢꓲ ꓟꓯꓼ ꓜꓴ ꓘꓴꓽ ꓗꓪ ꓟꓯꓼ ꓒ ꓟꓬꓹ ꓠꓬ ꓢꓷꓸ ꓡꓰˍ ꓟ ꓑꓶꓸ ꓓꓴ ꓬꓲ ꓪꓽ ꓔꓬ ꓟꓴꓽ ꓗꓪ ꓕꓯ ꓐꓱ ꓠꓬ ꓡꓽ ꓙꓰˍ ꓟ ꓟꓲ ꓥ ꓡꓳ꓿ ꓕꓯ ꓐꓱ ꓘꓴ-ꓢꓲ ꓟꓯꓼ ꓒ ꓐꓴ ꓠꓬ ꓗꓳ-ꓢꓯꓸ-ꓔꓲ-ꓠꓳ-ꓐꓯ ꓡꓳ ꓒꓱ ꓔꓯ ꓟꓯꓼ ꓓꓶꓽ ꓙ ꓠꓹ ꓟ ꓐꓱ ꓶ ꓜꓰꓻ ꓡꓰˍ ꓟ ꓟꓲ ꓥ ꓡꓳ꓿ ꓗꓳ-ꓢꓯꓸ-ꓔꓲ-ꓠꓳ-ꓐꓯ ꓡꓳ ꓒꓱ ꓗꓪ ꓐꓰ ꓪꓸ ꓔꓲ ꓮ-ꓡꓯ-ꓢ ꓟꓯꓼ ꓜꓴ ꓠꓬ 85000 ꓣꓳ ꓔꓬ ꓟ ꓟꓲ ꓥ ꓡꓳ꓿ ꓘꓴ-ꓢꓲ ꓟꓯꓼ ꓜꓴ ꓗꓪ ꓠꓬ ꓟꓯꓼ ꓒ 35000 ꓣꓳ ꓮꓽ ꓓꓲꓽ ꓔꓬ ꓟ ꓥ ꓡꓳ꓿ ꓖꓳ ꓡꓱ ꓥ ꓟꓲ ꓪꓸ ꓔꓲ ꓮ-ꓡꓯ-ꓢ ꓟꓯꓼ ꓜꓴ ꓠꓬ ꓘꓴ-ꓢꓲ ꓟꓯꓼ ꓜꓴ ꓔꓯ ꓟꓯꓼ ꓟꓽ ꓓꓶꓽ ꓑꓶꓸ ꓟ ꓑꓶꓸ ꓓꓴ ꓬꓲ ꓪꓽ ꓠꓬ ꓘꓰꓹ ꓙꓰˍ ꓟ ꓟꓲ ꓥ ꓡꓳ꓿ ꓕꓱ ꓡꓱ ꓐꓰ ꓘꓴ-ꓢꓲ ꓟꓯꓼ ꓜꓴ ꓠꓬ ꓗꓳ-ꓢꓯꓸ-ꓔꓲ-ꓠꓳ-ꓐꓯ ꓡꓳ ꓒꓱ ꓔꓯ ꓟꓯꓼ ꓟꓽ ꓓꓶꓽ ꓟꓯꓼ ꓟꓽ ꓢꓰꓼ ꓬꓲ ꓪꓽ ꓠꓬ ꓧꓪꓸ ꓡꓰˍ ꓟ ꓟꓲ ꓥ ꓡꓳ꓿ ꓖꓳ ꓡꓱ ꓥ ꓟꓲ ꓗꓳ-ꓢꓯꓸ-ꓔꓲ-ꓠꓳ-ꓐꓯ ꓡꓳ ꓒꓱ ꓗꓪ ꓮꓽ ꓟꓬꓹ ꓛꓲ ꓮꓸ ꓔꓳꓸ ꓐꓬ ꓡꓰˍ ꓟ ꓑꓶꓸ ꓓꓴ ꓑ ꓫꓬꓼ ꓔꓬ ꓦꓲ 280 ꓟꓽ ꓞꓲ ꓮꓸ ꓔꓳꓸ ꓐꓬ ꓡꓰˍ ꓟ ꓑꓶꓸ ꓓꓴ ꓑ ꓫꓬꓼ ꓐꓴ ꓠꓬ ꓔꓬ ꓖꓴ ꓫꓸ ꓡꓰˍ ꓟ ꓟꓲ ꓥ ꓡꓳ꓿ ꓪꓸ ꓔꓲ ꓮ-ꓡꓯ-ꓢ ꓠꓬ ꓗꓳ-ꓢꓯꓸ-ꓔꓲ-ꓠꓳ-ꓐꓯ ꓡꓳ ꓒꓱ ꓗꓪ ꓙꓳˍ ꓟ ꓒꓴ ꓫꓵꓽ ꓮꓽ ꓟꓬꓹ ꓔꓯ ꓔꓯꓹ ꓙꓰ ꓢꓲ ꓬꓲ ꓠꓬ ꓘꓰꓹ ꓙꓰˍ ꓟ ꓟꓲ ꓥ ꓡꓳ꓿ ꓕꓱ ꓡꓱ ꓐꓰ ꓗꓳ-ꓢꓯꓸ-ꓔꓲ-ꓠꓳ-ꓐꓯ ꓡꓳ ꓒꓱ ꓗꓪ ꓑ ꓫꓬꓼ ꓐꓴ ꓠꓬ ꓮꓽ ꓟꓬꓹ ꓛꓲ ꓫꓸ ꓡꓰˍ ꓟ ꓟꓲ ꓥ ꓡꓳ꓿ ꓗꓳ-ꓢꓯꓸ-ꓔꓲ-ꓠꓳ-ꓐꓯ ꓗꓪ ꓪꓸ ꓔꓲ ꓟꓽ ꓔꓬ ꓟ ꓑꓶꓸ ꓓꓴ ꓪꓸ ꓔꓲ ꓬꓲ ꓤ ꓥ ꓟ ꓮ-ꓡꓯ-ꓢ ꓔꓯ ꓮ-ꓡꓯ-ꓢ ꓡꓲ ꓬꓲ ꓟꓲ ꓖꓶ ꓢꓲ ꓠꓬꓲ ꓪꓸ ꓔꓲ ꓥ ꓟ ꓮꓲ-ꓤꓯ ꓠꓬꓲ ꓐꓰ ꓕꓲ ꓪꓺꓼ ꓪꓸ ꓔꓲ ꓣꓱꓽ ꓝꓲˍ ꓟ ꓟꓲ ꓥ ꓡꓳ꓿ ꓪꓸ ꓔꓲ ꓮꓲ-ꓤꓯ ꓠꓬꓲ ꓠꓬ ꓖꓳ ꓕꓲ ꓙꓵꓹ ꓗꓪ ꓞꓲ ꓪꓴꓽ ꓡ ꓟ ꓑꓶꓸ ꓓꓴ ꓟꓬ ꓢꓶꓽ ꓥ ꓟꓲ ꓟꓽ ꓡꓳꓸ ꓟꓳꓻ ꓡꓰꓳ꓿ ꓗꓳ-ꓢꓯꓸ-ꓔꓲ-ꓠꓳ-ꓐꓯ ꓗꓪ ꓑ ꓫꓬꓼ ꓐꓴ ꓔꓯ ꓬꓲꓻ ꓙ ꓔꓳꓹ ꓙ ꓠꓹ ꓟ ꓐꓱ ꓒꓴ ꓫꓵꓻ ꓟꓽ ꓙꓳˍ ꓟ ꓑꓶꓸ ꓓꓴ ꓓꓴ ꓖꓳ ꓕꓲ ꓙꓵꓹ ꓗꓪ ꓐ-ꓢ-ꓓꓯ ꓐꓰ ꓣꓳ-ꓟ ꓐꓴ ꓡꓰ ꓒꓴ ꓫꓵ ꓗꓪ ꓐꓰ ꓫꓬꓹ ꓦ ꓟ ꓐꓬꓱꓽ ꓟꓬ ꓔꓯ ꓬꓲ ꓪꓽ ꓠꓬ ꓝꓮꓲ ꓕꓲ ꓧꓪꓹ ꓔꓳ ꓛꓳ ꓢꓲ ꓠꓬꓲ ꓫꓵꓻ ꓔꓯ ꓣꓴ ꓠꓹ ꓟ ꓐꓬꓱꓽ ꓓꓴꓽ ꓙꓽ ꓞꓰꓹ ꓗꓷ ꓟ ꓟꓲ ꓥ ꓡꓳ꓿ ꓕꓱ ꓡꓱ ꓐꓰ ꓪꓸ ꓔꓲ ꓮ-ꓡꓯ-ꓢꓲ-ꓡꓲ ꓕꓱ ꓡꓱ ꓬꓰˍ ꓟ ꓔꓯ ꓑ ꓫꓬꓼ ꓐꓴ ꓠꓬ ꓟꓽ ꓠꓲꓹ ꓫꓵˍ ꓟ ꓥ ꓡꓳ꓿ ꓮꓸ ꓫꓵ ꓑꓶꓸ ꓓꓴ ꓥ ꓐꓯˍ ꓠꓬ ꓕꓱ ꓐꓬꓱꓽ ꓠꓬ ꓮꓽ ꓠꓱ ꓟ ꓚ ꓟꓲꓽ ꓮꓽ ꓟꓬꓹ ꓔꓯ ꓬꓲ ꓟꓸ ꓟꓲꓽ ꓬꓲ ꓔꓶ ꓙꓱꓽ ꓛꓬ ꓟ ꓑꓶꓸ ꓓꓴ ꓥ ꓡꓳ꓿ ꓕꓱ ꓡꓱ ꓐꓰ ꓗꓳ-ꓢꓯꓸ-ꓔꓲ-ꓠꓳ-ꓐꓯ ꓡꓳ ꓒꓱ ꓗꓪ ꓐꓰ ꓪꓸ ꓔꓲ ꓮ-ꓡꓯ-ꓢꓲ-ꓡꓲ ꓠꓬ ꓘꓴꓸ ꓢꓲ ꓟꓯꓼ ꓜꓳ ꓐꓴ ꓔꓯ ꓬꓲ ꓟꓯꓼ ꓓꓶꓽ ꓙ ꓠꓹ ꓟ ꓐꓱ ꓬꓲ ꓠꓬ ꓓꓰꓽˍ ꓟ ꓥ ꓡꓳ꓿ ꓪꓸ ꓔꓲ ꓮ-ꓡꓯ-ꓢꓲ-ꓡꓲ ꓔꓯ ꓟꓽ ꓠꓲꓹ ꓫꓵ ꓢꓴ ꓐꓴ ꓠꓬ ꓟꓳ-ꓢꓲ-ꓡꓲ ꓐꓴ ꓐꓰ ꓕꓲ ꓪꓺꓼ ꓪꓸ ꓔꓲ ꓔꓯ ꓟꓯꓼ ꓓꓶꓽ ꓠꓹ ꓟ ꓐꓱ ꓓꓴꓽ ꓙꓽ ꓗꓷ ꓟ ꓟꓲ ꓥ ꓡꓳ꓿ ꓖꓳ ꓡꓱ ꓥ ꓟꓲ ꓪꓸ ꓔꓲ ꓮ-ꓡꓯ-ꓢꓲ-ꓡꓲ ꓠꓬ ꓘꓴꓸ ꓢꓲ ꓟꓯꓼ ꓜꓳ ꓔꓯ ꓟꓯꓼ ꓓꓶꓽ ꓙ ꓟꓯꓼ ꓢꓰꓼ ꓙ ꓠꓹ ꓟ ꓐꓱ ꓓꓰꓽˍ ꓟ ꓑꓶꓸ ꓓꓴ 2213 ꓘꓳꓼ ꓕꓯ ꓟꓳ-ꓢꓲ-ꓡꓲ ꓐꓴ ꓪꓽ ꓘꓴ ꓦꓲ ꓥ ꓟ ꓑꓶ ꓡꓰ ꓕꓲ ꓟ ꓔꓯ ꓒꓬꓽ ꓩꓴ ꓗꓳ꓿ ꓕꓱ ꓡꓱ ꓐꓰ ꓪꓸ ꓔꓲ ꓮ-ꓡꓯ-ꓢꓲ-ꓡꓲ ꓠꓬ ꓘꓴꓸ ꓢꓲ ꓟꓯꓼ ꓜꓳ ꓛꓳ ꓔꓴ ꓡꓳ ꓐꓰ ꓕꓲ ꓪꓺꓼ ꓗꓳ-ꓢꓯꓸ-ꓔꓲ-ꓠꓳ-ꓐꓯ ꓡꓳ ꓒꓱ ꓗꓪ ꓐꓰ ꓘꓰꓹ ꓙꓰˍ ꓟ ꓪꓸ ꓔꓲ ꓮ-ꓡꓯ-ꓢ ꓔꓯ ꓟꓯꓼ ꓓꓶꓽ ꓗꓷꓳ꓿ ꓕꓱ ꓡꓱ ꓐꓰ ꓪꓸ ꓔꓲ ꓮ-ꓡꓯ-ꓢꓲ-ꓡꓲ ꓔꓯ ꓮ-ꓡꓯ-ꓢꓲ ꓓꓳꓽ ꓗ ꓟꓲ ꓔ ꓢꓴ ꓠꓬ ꓢꓰꓼ ꓗꓷ ꓢꓲ ꓠꓬꓲ ꓝꓮꓲ ꓕꓲ ꓧꓪꓹ ꓗꓳ-ꓢꓯꓸ-ꓔꓲ-ꓠꓳ-ꓐꓯ ꓡꓳ ꓒꓱ ꓗꓪ ꓪꓸ ꓔꓲ ꓣꓱꓽ ꓗꓷꓳ꓿ ꓝꓮꓲ ꓚ ꓢꓲ ꓠꓬꓲ ꓗꓳ-ꓢꓯꓸ-ꓔꓲ-ꓠꓳ-ꓐꓯ ꓐꓬ ꓡꓰˍ ꓟ ꓠꓬꓲꓽ ꓕꓱ ꓕꓲ ꓕꓱ ꓔꓯ ꓡ ꓠꓹ ꓟ ꓕꓲ ꓫꓵꓽ ꓠꓽ ꓟ ꓠꓽ ꓕꓲ ꓠꓬꓲ ꓔꓯ ꓝꓮꓲ ꓚ ꓟꓸ ꓖꓶ ꓓꓴ ꓥꓳ꓿ ꓠꓻ ꓡꓳꓸ ꓘꓳ ꓡꓳ ꓖꓶ ꓡ ꓢꓴ ꓮꓽ ꓙꓵ ꓢꓴ ꓔꓯ ꓮꓽ ꓘꓶꓸ ꓫꓸ ꓟꓳ ꓪ꓿